ꓟ-ꓕꓲ ꓕꓳ ꓶ 9 ꓕꓱ 32 ꓝꓲꓸ ꓗꓪ ꓐꓰ 30 ꓫꓵꓹ꓿ ꓬꓲ ꓪꓽ ꓓꓳ ꓙꓰˍ ꓕꓯ ꓢꓴ ꓡꓰ ꓠꓲꓽ ꓜꓲꓽˍ ꓟ ꓞꓳ ꓟꓶ ꓕꓲ ꓣꓳ ꓬꓲ ꓔꓬ ꓗꓪ ꓧꓳꓽ ꓡ ꓡꓳ꓿ ꓠꓲꓽ ꓔꓯ ꓖꓼ ꓓꓴ ꓗꓷˍ ꓠꓬ ꓞꓳ ꓟꓶ ꓠꓽ ꓢꓸ ꓕꓱ ꓓꓳ ꓡ ꓡꓳ꓿ ꓖꓳ ꓡꓱ ꓠꓬ ꓡ ꓞꓳ ꓬꓲ ꓜꓴꓻ ꓬꓲ ꓟꓯꓼ ꓓꓵꓽ ꓙꓽ ꓟꓶ ꓢꓲ ꓬꓲ-ꓢꓷ-ꓡꓰ ꓗꓳ ꓡꓳ ꓗꓪ ꓕꓱ ꓡꓱ ꓫꓵꓽ ꓮ ꓕꓯˍ ꓟꓲ ꓟꓽ ꓟꓳꓻ ꓠꓬꓲ ꓐꓯˍ ꓡꓳ꓿ ꓖꓳ ꓡꓱ ꓥ ꓟꓲ ꓒ-ꓡꓲ-ꓢꓷ ꓐꓴ ꓠꓬ ꓬꓲ ꓠꓽ ꓠꓲꓽ ꓪ ꓔꓲꓸ ꓫꓬꓼ ꓗꓪ ꓐꓰ ꓠꓲꓽ ꓖꓼ ꓓꓴ ꓗꓷꓳ ꓐꓯˍ ꓡꓳ꓿ ꓬꓰ-ꓢꓴ ꓠꓬ ꓡꓳ ꓒꓱ ꓐꓰ ꓘꓹ ꓥ ꓕ ꓑꓳꓸ ꓗꓪ ꓚꓳ ꓙꓰ ꓢꓲ ꓬꓲ ꓪꓽ ꓜꓲꓼ ꓦꓲ ꓗꓪ ꓟꓸ ꓟꓲꓽ ꓟꓸ ꓖꓶ ꓢꓲ ꓠꓬꓲ ꓟꓴꓽ ꓗꓪ ꓗꓴꓷꓼ ꓶꓼ ꓥꓳꓽ ꓫꓱꓹ ꓥꓳꓽ ꓚ ꓟꓸ ꓖꓶ ꓢꓲ ꓠꓻ ꓫꓵꓽ ꓠꓻ ꓙꓰꓽ ꓔꓯ ꓫꓬꓹ ꓖꓶˍ ꓡꓳ꓿ ꓡ ꓞꓳ ꓬꓲ ꓜꓴꓻ ꓬꓲ ꓟꓯꓼ ꓔꓯ ꓬꓲ ꓟꓳꓻ ꓗꓷ ꓠꓬ ꓬꓲ ꓪꓽ ꓔꓯ ꓫꓱꓸ ꓤ ꓔꓴ ꓡ ꓡꓳ꓿ ꓮ ꓡꓲꓳ ꓐꓯ ꓠꓬ ꓬꓲ ꓪꓽ ꓠꓽ ꓡꓳꓸ ꓢꓴ ꓟꓽ ꓙꓳ ꓟ ꓮ ꓣꓳ ꓡꓰ ꓐꓰ ꓜꓽ ꓐꓱꓽ ꓜꓽ ꓗꓪ ꓗꓷ ꓡꓰ ꓢꓲ ꓢꓸ ꓙꓱ ꓔꓬ ꓡꓳ꓿ ꓗꓷ ꓡꓰ ꓢꓲ ꓬꓲ ꓠꓬ ꓬꓲ ꓚꓴꓽ ꓒꓯꓹ ꓐꓴ ꓔꓯ ꓢꓸ ꓠꓯꓸ ꓟ ꓜꓽ ꓪꓳꓽ ꓡꓳ ꓪꓳꓽ ꓚꓱ ꓚꓱ ꓟꓬꓽˍ ꓡꓳ꓿ ꓟꓬꓱꓽ ꓬꓰ ꓢꓴ ꓠꓬ ꓠꓲꓹ ꓡꓳ꓿ ꓖꓳ ꓡꓱ ꓠꓬꓲ ꓣꓳ ꓠꓬꓲꓸ ꓠꓬꓲ ꓮ ꓠ ꓗꓷ ꓟ ꓠꓬ ꓢꓲ ꓒꓽ ꓬꓰ-ꓢꓴ ꓠꓬ ꓠꓲꓽ ꓖꓼ ꓓꓳˍ ꓟ ꓠꓻ ꓟ ꓒꓬꓹ ꓟ ꓔꓯ ꓫꓬꓹ ꓖꓶˍ ꓟ ꓟꓸ ꓟꓲꓽ ꓥ ꓡꓳ꓿ ꓣꓳ ꓕꓱ ꓟ ꓔꓯ ꓓꓵꓽ ꓙꓽ ꓠꓬꓲˍ ꓕꓯ ꓣꓳ ꓢꓲꓽ ꓛꓬ ꓕꓳ ꓶ ꓕꓱ ꓟ ꓗꓪ ꓐꓰ ꓦ ꓫꓬꓼ ꓪꓴꓽ ꓣꓴ ꓓꓴ ꓠꓬ ꓢꓲ ꓒꓽ ꓬꓰ-ꓢꓴ ꓠꓬ ꓬꓲ ꓠꓲꓹ ꓟ ꓠꓯꓸꓼ ꓗꓪ ꓮ ꓕꓯˍ ꓟꓲ ꓫꓱꓸ ꓤ ꓠꓲꓹ ꓕꓲ ꓟ ꓙꓳˍ ꓡꓳ꓿ ꓫꓱꓸ ꓤ ꓠꓲꓹ ꓝꓴꓸ ꓗꓳꓸ ꓙꓰ ꓠꓬ ꓬꓲ ꓠꓲꓹ ꓟ ꓠꓯꓸꓼ ꓗꓪ ꓕꓲ ꓫꓵꓽˍ ꓟꓲ ꓟꓽ ꓙꓳ꓿ ꓡ ꓞꓳ ꓕꓲ ꓣꓳ ꓟ ꓔꓯ ꓮ ꓡꓲ ꓐꓰ ꓜꓲꓽˍ ꓟ ꓬꓰ ꓖꓶ ꓠꓯꓹ ꓥ꓾ ꓮ ꓡꓲ ꓐꓰ ꓖꓶ ꓜꓽ ꓠꓯꓹ ꓥ꓾ ꓖꓶ ꓓꓳ ꓠꓯꓹ ꓥ꓾ ꓪꓴꓽ ꓡ ꓟꓴ ꓡ ꓚꓰ ꓠꓯꓹ ꓥ ꓐꓯˍ ꓟ ꓮ ꓕꓯˍ ꓟꓲ ꓓꓵꓽ ꓙꓽ ꓔꓬ ꓡꓳ꓿ ꓕꓲ ꓟ ꓠꓬ ꓬꓲ ꓠꓱ ꓠꓲꓹ ꓥ ꓡꓳ꓿ ꓬꓲ ꓠꓬ ꓕꓲ ꓣꓳˍ ꓟ ꓐꓹ ꓐ ꓪꓴ-ꓢ ꓬꓲ ꓤ ꓔꓲ ꓥ ꓡꓳ꓿ ꓖꓳ ꓡꓱ ꓠꓬꓲ ꓐꓹ ꓐ ꓬꓲ ꓠꓱ ꓠꓲꓹ ꓠꓬ ꓢꓲ ꓒꓽ ꓬꓰ-ꓢꓴ ꓔꓯ ꓟꓳꓻ ꓓꓻˍ ꓡꓳ꓿ ꓬꓲ ꓠꓬꓲ ꓟꓸ ꓟꓲ ꓗꓪ ꓞꓳ ꓟꓶ ꓔꓯˍ ꓟꓲ ꓫꓬꓹ ꓖꓶˍ ꓡꓳ꓿ ꓠꓲꓽ ꓜꓲꓽ ꓞꓹ ꓢꓴ ꓔꓯ ꓠꓲꓽ ꓖꓼ ꓓꓴ ꓖꓶˍ ꓡꓳ꓿ ꓕꓱ ꓟ ꓔꓯ ꓬꓲ ꓪꓽ ꓠꓲꓹ ꓟ ꓠꓯꓸꓼ ꓗꓪ ꓟꓽ ꓜꓲ ꓟ ꓓꓻ ꓟ ꓑꓶꓸ ꓓꓴ ꓮ ꓕꓯˍ ꓟꓲ ꓟꓽ ꓥ ꓟ ꓟꓳꓻ ꓔꓬ ꓟ ꓒ-ꓡꓲ-ꓢꓷ ꓐꓴ ꓠꓬ ꓢꓲ ꓒꓽ ꓬꓰ-ꓢꓴ ꓮ ꓕꓯˍ ꓟꓲ ꓗꓸ ꓘꓪˍ ꓡꓳ꓿ ꓐꓯ ꓒꓬꓹ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓬꓲ ꓪꓽ ꓔꓯ ꓟꓽ ꓡꓳꓸ꓾ ꓬꓲ ꓪꓽ ꓐꓯ ꓘꓶꓽ ꓔꓯ ꓠꓲꓹ ꓟ ꓠꓯꓸꓼ ꓗꓪ ꓟꓽ ꓗꓷ ꓬꓲ ꓬꓰ ꓓꓵꓽ ꓙꓳˍ ꓟ ꓬꓲ ꓬꓰˍ ꓡꓳ꓿ ꓖꓳ ꓡꓱ ꓠꓬꓲ ꓣꓳ ꓜꓲ ꓗꓪ ꓥ ꓟꓲ ꓢꓲ ꓒꓽ ꓬꓰ-ꓢꓴ ꓔꓯ ꓔꓯꓺ ꓢꓴ ꓠ ꓗꓹ ꓡꓳ꓿ ꓣꓳ ꓢꓷꓸ ꓠꓹ ꓟ ꓠꓬ ꓢꓲ ꓒꓽ ꓬꓰ-ꓢꓴ ꓠꓬ ꓣꓳ ꓔꓯ ꓠꓲꓹ ꓠꓵˍ ꓡꓳ ꓐꓯˍ ꓟ ꓥ ꓡꓳ꓿ ꓝꓮꓲ ꓣꓳ ꓥ ꓟꓲ ꓣꓳ ꓠꓲꓹ ꓟ ꓠꓬ ꓒ-ꓡꓲ-ꓢꓷ ꓐꓴ ꓡꓰ ꓐꓰ ꓢꓴ ꓔꓯ ꓟꓽ ꓧꓹ ꓟ ꓟꓳꓻ ꓡ꓾ ꓟꓽ ꓜꓲ ꓟ ꓟꓳꓻ ꓡ꓾ ꓢꓴ ꓜꓲꓻˍ ꓟ ꓬꓰ ꓔꓬ ꓕꓯ꓾ ꓢꓴ ꓧꓹ ꓟ ꓬꓰ ꓔꓬ ꓕꓯ ꓣꓳ ꓗꓹ ꓞꓲ ꓟꓽ ꓐ ꓡ ꓡ ꓐꓯˍ ꓟ ꓓꓵꓽ ꓙꓽ ꓠꓬꓲ ꓓꓴ ꓥ ꓡꓳ꓿ ꓖꓳ ꓡꓱ ꓠꓬꓲ ꓢꓲ ꓒꓽ ꓬꓰ-ꓢꓴ ꓗꓸ ꓠꓯꓸ ꓖꓼ ꓢꓴ ꓥ ꓠꓬ ꓢꓲ ꓒꓽ ꓬꓰ-ꓢꓴ ꓮꓽ ꓡꓲ ꓐꓰ ꓢꓴ ꓔꓯ ꓜꓲꓻˍ ꓟ ꓬꓰ ꓖꓶ ꓗꓴˍ ꓟ꓾ ꓢꓴ ꓔꓯ ꓠꓲꓹ ꓠꓵ ꓐ ꓡ ꓟ꓾ ꓢꓴ ꓔꓯ ꓮꓽ ꓔꓳꓸ ꓔꓳꓸ ꓟ ꓐꓯ ꓒꓬꓹ ꓒꓬꓹ ꓐꓰ ꓠꓲꓹ ꓟ ꓠꓯꓸꓼ ꓗꓪ ꓐꓰ ꓗꓹ ꓞꓲꓽˍ ꓟ ꓢꓲ ꓡꓲ ꓟ ꓠꓲꓹ ꓟ ꓙꓳ ꓡ ꓐꓯˍ ꓟ ꓔꓯ ꓓꓵꓽ ꓙꓽ ꓠꓬꓲ ꓢꓲ ꓠꓬꓲꓸ ꓠꓬꓲ ꓢꓲ ꓒꓽ ꓬꓰ-ꓢꓴ ꓗꓪ ꓐꓰ ꓫꓬꓼ ꓪꓽ ꓓꓰꓽ ꓙꓰ ꓡꓯ꓿ ꓮꓸ ꓙꓵ ꓢꓴ ꓔꓯ ꓢꓸ ꓟꓳ꓿